ꓧꓪ ꓧꓪ ꓮ ꓕꓱ ꓕꓲ ꓫꓵꓽ ꓠꓽ ꓟꓵꓽ ꓘꓪ ꓐꓰ ꓫꓸ ꓕꓱ ꓟ ꓙꓲꓽ ꓗꓪ ꓠꓬ ꓢꓲ ꓟꓯꓼ ꓓꓳ ꓠꓸ ꓡꓰ ꓑꓳ ꓔ ꓟ Greening the Christian Millennium ꓐꓯˍ ꓟ ꓕꓳ ꓶ ꓑꓶ ꓗꓪ ꓚꓳ ꓮꓽ ꓖꓶ ꓘꓲ-ꓢꓲ-ꓔꓳ-ꓡꓳ-ꓙꓲ ꓐꓯˍ ꓟ ꓢꓲ ꓒꓽ ꓬꓰ-ꓢꓴ ꓡꓰ ꓐꓯ ꓔ ꓟ ꓟꓵꓽ ꓘꓳꓼ ꓚꓱꓹ ꓔꓯ ꓟꓳꓸ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳꓹ ꓬꓲ ꓟ ꓔꓯ ꓝꓸ ꓢꓷꓸ ꓐꓯ ꓟꓸ ꓖꓶ ꓓꓴ ꓥꓳ꓿ ꓬꓳ-ꓦ ꓡꓰ ꓐꓳ ꓔ ꓟ ꓶꓼ ꓓꓳ ꓫꓱꓹ ꓓꓳ ꓬꓲ ꓪꓴꓸ ꓔꓴˍ ꓟ ꓠꓯꓸꓼ ꓗꓪ ꓠꓬ ꓢꓲ ꓒꓽ ꓬꓰ-ꓢꓴ ꓕꓵꓼ ꓟꓳꓻ ꓡ ꓟ ꓠꓬ ꓟꓲ ꓠꓯ ꓗꓪ ꓟ ꓢꓯꓸ ꓔꓬ ꓟ ꓞꓳ ꓤ ꓮꓽ ꓙꓵ ꓢꓴ ꓚ ꓟꓲꓽ ꓠꓯꓸꓼ ꓗꓪ ꓟꓽ ꓓ ꓬꓳꓸ ꓛꓲˍ ꓟ ꓥ ꓡꓳ ꓐꓯˍ ꓟ ꓔꓯ ꓡꓳꓸ ꓟꓳꓻ ꓪ ꓓꓽ ꓡꓳ꓿ ꓢꓲ ꓒꓽ ꓬꓰ-ꓢꓴ ꓠꓬ ꓚꓰꓼ ꓔ ꓟ ꓠꓯꓸꓼ ꓗꓪ ꓐ ꓢꓴ ꓥ ꓡꓳ꓿ ꓬꓲ ꓠꓯꓸꓼ ꓗꓪ ꓐꓰ ꓟꓴꓽ ꓗꓳꓹ ꓓꓵ ꓓꓵ ꓥ ꓟꓲ ꓟꓲ ꓠꓯ ꓥ ꓟꓲ ꓠꓱꓸ ꓐꓯꓼ ꓢꓯꓸ ꓫꓵꓽ ꓢꓯꓸ ꓙꓰꓽ ꓮꓽ ꓙꓵ ꓥ ꓟꓲ ꓬꓲ ꓡꓰ ꓚꓰꓼ ꓔ ꓟ ꓔꓯ ꓑꓯꓹ ꓟꓶ ꓟ ꓥ ꓡꓳ꓿ ꓬꓳ-ꓦ 1 ꓕꓱ 3 ꓝꓲꓸ ꓗꓪ ꓐꓰ 5 ꓝꓲꓸ ꓗꓪ ꓛꓲ ꓟꓵꓽ ꓪꓴꓽ ꓗꓪ ꓟ ꓮꓸ ꓔꓳꓸ ꓔꓯ ꓟꓲ ꓠꓯ ꓗꓪ ꓟꓳꓸ ꓖꓶ ꓡ ꓟ ꓥ ꓢꓲ ꓞꓳ ꓤ ꓐꓰ ꓢꓯꓸ ꓫꓵꓽ ꓢꓯꓸ ꓙꓰꓽ ꓮꓽ ꓙꓵ ꓒꓬꓱꓼ ꓡ ꓟ ꓠꓬ ꓢꓲ ꓒꓽ ꓬꓰ-ꓢꓴ ꓠꓬ ꓬꓲ ꓚꓳꓹ ꓟꓶ ꓥ ꓡꓳ꓿ ꓖꓳ ꓟ ꓪꓴꓸ ꓠꓬꓲ ꓠꓲ ꓟꓴꓽ ꓗꓳꓹ ꓓꓵ ꓓꓵ ꓮꓽ ꓙꓵ ꓒꓬꓱꓼ ꓡ ꓟ ꓠꓬ ꓢꓲ ꓒꓽ ꓬꓰ-ꓢꓴ ꓠꓬ ꓟꓽ ꓐ ꓟꓽ ꓓ ꓟ ꓥ ꓪ꓿ ꓟꓴꓽ ꓗꓳꓹ ꓓꓵ ꓓꓵ ꓔꓯ ꓚꓰꓼ ꓔ ꓟ ꓓ-ꓪꓴ ꓕꓯ ꓡꓰ ꓐ ꓔꓬ ꓟ ꓢꓲ ꓒꓽ ꓬꓰ-ꓢꓴ ꓠꓬ ꓞꓳ ꓤ ꓒꓬꓱꓼ ꓡ ꓞꓳ ꓤ ꓡꓰ ꓐꓰ ꓬꓲ ꓫꓵꓽ ꓬꓲ ꓧꓪꓽ ꓕꓱ ꓡꓰ ꓘꓳꓹ ꓣꓴˍ ꓟ ꓥ ꓡꓳ ꓐꓰ ꓬꓳ-ꓦ 1 ꓕꓱ 14 ꓝꓲꓸ ꓗꓪ ꓕꓱ ꓡꓰ ꓐꓯ ꓔ ꓡꓳ꓿ ꓖꓶ ꓥꓳꓽ ꓗꓪ ꓐꓰ ꓕꓱ ꓟ ꓔꓯ ꓢ ꓐꓰ ꓕꓱ ꓡꓰ ꓣꓱꓽˍ ꓡꓳ꓿ ꓕꓱ ꓟ ꓠꓬ ꓟꓲ ꓠꓯ ꓚꓱꓹ ꓐꓯˍ ꓟ ꓬꓲ ꓟꓸ ꓟꓲꓽ ꓥ ꓐꓷ꓿ ꓢꓲꓽ ꓫꓬ ꓕꓶꓽ ꓔꓯ ꓐꓳ ꓢꓴ ꓢꓷꓸ ꓠꓲꓹ ꓙꓳ ꓒ ꓐꓴ ꓡꓰ ꓕꓱ ꓕꓲ ꓘꓶꓽ ꓔꓯ ꓣꓱꓽˍ ꓟ ꓠꓬ ꓖꓳ ꓟ ꓕꓶꓽ ꓐꓳˍ ꓟ ꓕꓲ ꓙꓵꓹ ꓗꓪ ꓓꓳ ꓡ ꓟ ꓪꓴ-ꓢ ꓟꓽ ꓙꓳˍ ꓐꓯˍ ꓟ ꓔꓯ ꓢꓷꓸ ꓡꓰ ꓝꓲ ꓠꓹ ꓟ ꓐꓰ ꓣꓱꓽˍ ꓟ ꓥ ꓡꓳ ꓐꓰ ꓕꓱ ꓡꓰ ꓞꓳ ꓤ ꓮꓽ ꓟꓬꓹ ꓠꓬ ꓙꓲ ꓔꓬ ꓡꓳ꓿ ꓪꓴ-ꓢ ꓟꓽ ꓙꓳˍ ꓐꓯ ꓢꓴ ꓠꓬ ꓢ ꓐꓯˍ ꓟ ꓟꓲ ꓠꓯ ꓞꓳ ꓤ ꓚꓱꓹ ꓠꓬ ꓟꓽ ꓙꓲˍ ꓟ ꓥ ꓢꓲ ꓪꓴ-ꓢ ꓐꓰ ꓕꓲ ꓪꓺꓼ ꓮ ꓕꓯꓽ ꓥ ꓟꓲ ꓔꓬ ꓟꓽ ꓐ ꓡ ꓐꓰ ꓕꓱ ꓡꓰ ꓟꓸ ꓔꓬ ꓟ ꓥ ꓪ꓿ ꓖꓳ ꓟ ꓪꓴꓸ ꓠꓬꓲ ꓠꓲ ꓶꓼ ꓓꓳ ꓫꓱꓹ ꓓꓳ ꓔꓯ ꓐꓳ ꓢꓴ ꓬꓳ-ꓦ ꓠꓬ ꓢꓲ ꓒꓽ ꓬꓰ-ꓢꓴ ꓠꓬ ꓞꓳ ꓤ ꓒꓬꓱꓼ ꓡ ꓢꓲ ꓞꓳ ꓤ ꓫꓱꓹ ꓕꓲ ꓫꓵꓽ ꓡꓰ ꓕꓲ ꓫꓵꓽ ꓙꓳˍ ꓟ ꓮꓽ ꓙꓵ ꓠꓯꓸꓼ ꓗꓪ ꓓꓵꓽ ꓐ ꓡ ꓟ ꓥ ꓡꓳ ꓐꓯˍ ꓟ ꓔꓯ ꓢꓷꓸ ꓡꓰ ꓝꓲˍ ꓟ ꓥ ꓪ꓿ ꓢꓲ ꓒꓽ ꓬꓰ-ꓢꓴ ꓟꓲ ꓠꓯ ꓞꓳ ꓤ ꓔꓯ ꓚꓱꓹ ꓙ ꓠꓹ ꓟ ꓐꓱ ꓶ ꓬꓯꓼ ꓡ ꓟ ꓠꓬ ꓟꓽ ꓙꓲˍ ꓟ ꓥ ꓔ ꓑꓳꓸ ꓔꓯ ꓬꓰ-ꓢꓴ ꓔꓯ ꓠꓬꓲꓸ ꓠꓹ ꓟ ꓐꓱ ꓶ ꓟꓽ ꓥ꓿ ꓕꓱ ꓡꓱ ꓟꓽ ꓙꓲˍ ꓟ ꓬꓰ-ꓢꓴ ꓔꓯ ꓢꓲ ꓡꓳ ꓗꓷ ꓠꓹ ꓟ ꓐꓱ ꓶ ꓟꓽ ꓥ꓿ ꓟꓽ ꓙꓲˍ ꓟ ꓬꓰ-ꓢꓴ ꓔꓯ ꓒꓳꓹ ꓡꓰ ꓡ ꓠ ꓬꓰ ꓠꓹ ꓟ ꓐꓱ ꓶ ꓥ ꓡꓳ꓿ ꓬꓳ-ꓦ ꓡꓰ ꓐꓳ ꓔ ꓟ ꓶꓼ ꓓꓳ ꓫꓱꓹ ꓓꓳ 3 ꓕꓱ 16 ꓝꓲꓸ ꓗꓪ ꓢꓲ ꓒꓽ ꓬꓰ-ꓢꓴ ꓠꓬ ꓞꓳ ꓤ ꓒꓬꓱꓼ ꓡ ꓢꓲ ꓟꓲ ꓠꓯ ꓕꓱ ꓟ ꓓꓯꓽ ꓢꓲ ꓗꓪ ꓪꓴ-ꓢ ꓠꓵ ꓠꓲꓹ ꓡꓴꓽ ꓖꓶ ꓡ ꓟ ꓥ ꓡꓳ ꓐꓰ ꓕꓱ ꓡꓱ ꓬꓲ ꓠꓬ ꓡꓳꓸ ꓟꓳꓻ ꓢꓴ ꓥ ꓡꓳ꓿ ꓕꓱ ꓟ ꓢꓲꓽ ꓫꓬ ꓕꓶꓽ ꓝꓲꓸ ꓗꓪ ꓬꓲ ꓤ ꓔꓲꓸ ꓔꓯ ꓙꓰ ꓢꓴ ꓥ ꓔ ꓑꓳꓸ ꓠꓬ ꓐꓬꓺ ꓡꓰˍ ꓟ ꓠꓯꓸꓼ ꓗꓪ ꓟꓽ ꓛꓲ ꓕꓲ ꓞꓲꓼ ꓕꓲ ꓑ ꓢꓯꓼ ꓟꓬ ꓔꓯ ꓟꓶ ꓠꓹ ꓟ ꓐꓱ ꓶ ꓕꓲ ꓣꓳˍ ꓡꓰ ꓥ ꓟ ꓬꓲ ꓤ ꓔꓲꓸ ꓔꓯ ꓟꓲ ꓠꓯ ꓞꓳ ꓤ ꓐꓰ ꓖꓶ ꓗꓷ ꓗꓪ ꓛꓲ ꓪꓴ-ꓢ ꓠꓬ ꓟꓲ ꓠꓯ ꓞꓳ ꓤ ꓔꓯ ꓠꓲꓹ ꓠꓵˍ ꓡꓳ ꓐꓰ ꓕꓱ ꓡꓱ ꓐꓯˍ ꓡꓳ꓿ ꓟꓸ ꓟꓲ ꓔꓯ ꓕꓱ ꓕꓲ ꓘꓳ ꓗꓪ ꓠꓽ ꓢꓲ ꓓꓴ ꓥꓳ꓿